ꓮꓽ ꓠꓱ ꓢꓲ ꓒꓽ ꓬꓰ-ꓢꓴ ꓐꓴ ꓥ ꓟꓲ ꓟꓶꓽ ꓘꓶꓽ ꓝꓲꓹ ꓗꓪ ꓛꓲ ꓡ ꓕꓯ ꓬꓲ ꓛꓳꓽ ꓒꓯꓹ ꓐꓴˍ ꓐꓰ ꓘꓶꓽ ꓫꓵꓽ ꓬꓰ ꓠꓹ ꓟ ꓜꓽ ꓜꓽ ꓓꓳ ꓡꓰ ꓗꓸ ꓠꓯꓸ ꓑꓸ ꓑꓸ ꓕꓲ ꓑꓬ ꓣꓳ ꓢꓲ ꓠꓲ ꓘꓰꓸ ꓢꓲ ꓠꓲ ꓕꓱ ꓟ ꓠꓬ ꓥꓪ ꓖꓳ ꓓꓱ ꓠꓴ ꓪꓽ ꓐꓱ ꓶ ꓖꓶ ꓗꓷ ꓟ ꓥꓳ꓾ ꓠꓴ ꓪꓽ ꓥꓪ ꓔꓯ ꓓꓵꓽ ꓙ ꓛꓲ ꓡ ꓠꓹ ꓟ ꓕꓱ ꓡꓱ ꓬꓰ ꓐꓰ ꓬꓰ-ꓢꓴ ꓬꓲ ꓕꓵꓼ ꓪ ꓕꓱ ꓡꓱ ꓖꓶ ꓔ ꓪ꓿ ꓕꓱ ꓟ ꓠꓬ ꓡꓴꓽ ꓘꓹ ꓕꓳ ꓶ 22 ꓕꓱ 19 ꓝꓲꓸ 20 ꓝꓲꓸ ꓗꓪ ꓙꓳˍ ꓟ ꓐꓯ ꓘꓶ ꓥ ꓡꓳ꓿ ꓖꓳ ꓡꓱ ꓥ ꓢꓲ ꓠꓬꓲ ꓡꓴ ꓗꓶꓸ ꓕꓲ ꓟ ꓣꓳ ꓓꓳ ꓡ ꓕꓱ ꓟ ꓠꓬ ꓫꓵꓽ ꓫꓵꓹ ꓗꓹ ꓥ ꓛꓱꓼ ꓡꓱꓼ ꓙꓲ ꓕꓱ ꓟ ꓠꓬ ꓥꓪ ꓫꓵꓽ ꓠꓴ ꓪꓽ ꓐꓱ ꓶ ꓧꓳꓸ ꓗꓷ ꓟ ꓔꓯ ꓓꓵꓽ ꓙ ꓛꓲ ꓡ ꓓꓴ ꓕꓱ ꓡꓱ ꓬꓰ ꓐꓰ ꓛꓳꓽ ꓒꓯꓹ ꓐꓴ ꓔꓯ ꓕꓲ ꓜꓶꓻ ꓗꓸ ꓠꓯꓸ ꓕꓲ ꓜꓶꓻ ꓕꓱ ꓡꓱ ꓟꓸ ꓩꓴ ꓡ ꓟ ꓑꓶꓸ ꓓꓴ ꓠꓬꓲꓸ ꓟꓲ ꓣꓳ ꓘꓴ ꓜꓲ ꓞꓳ ꓗꓪ ꓥ ꓟꓲ ꓕꓱ ꓡꓱ ꓟꓸ ꓛꓲ ꓡ ꓢꓲ ꓠꓬꓲ ꓮ ꓟꓶ ꓕꓱ ꓕꓲ ꓑꓹ ꓗꓪ ꓢꓲ ꓒꓽ ꓬꓰ-ꓢꓴ ꓣꓳ ꓐꓱ ꓶ ꓡꓯꓼ ꓐꓳ ꓔꓶꓸ ꓓꓴ ꓗꓪ ꓮ ꓡꓲ ꓫꓸ ꓙꓵ ꓗꓷ ꓟ ꓐꓰ ꓬꓲ ꓖꓳ ꓓꓱ ꓗꓪ ꓮ ꓡꓲ ꓠꓻ ꓜꓲꓽ ꓗꓷ ꓟ ꓔꓯ ꓚꓲꓸ ꓟꓶ ꓠꓹ ꓟ ꓑ ꓑ ꓐꓰ ꓡꓴ ꓗꓶꓸ ꓕꓱ ꓟ ꓟꓲꓽ ꓙ ꓢꓴ ꓡꓰ ꓑꓶ ꓖꓶ ꓡ ꓕꓯ ꓣꓳ ꓠꓬ ꓕꓱ ꓟ ꓔꓯ ꓓꓵꓽ ꓙ ꓢꓲ ꓬꓰ-ꓢꓴ ꓠꓬ ꓥꓪ ꓠꓴꓽ ꓐꓱ ꓶ ꓮ ꓡꓲ ꓟꓯꓼ ꓗꓷ ꓟ ꓬꓲ ꓛꓳꓽ ꓒꓯꓹ ꓟꓽ ꓙꓳ꓾ ꓕꓲ ꓣꓳ ꓡꓰ ꓛꓳ ꓢꓴ ꓟꓽ ꓙꓳ꓿ ꓮꓸ ꓓꓲꓽ ꓠꓲꓹ ꓠꓵ ꓢꓴ ꓟ ꓞꓳ ꓟꓳꓽ ꓒꓽ ꓕꓱ ꓡꓰ ꓠꓲ ꓒꓲ-ꓕꓱ ꓐꓴ ꓡꓰ ꓠꓲ ꓟꓽ ꓛꓳꓺ ꓟ ꓓꓯꓽ ꓢꓲ ꓗꓪ ꓟꓽ ꓢꓷꓸ ꓟ ꓡꓰ ꓢ ꓧꓪꓹ ꓐꓯ ꓡ꓿ ꓬꓰ-ꓢꓴ ꓟꓯꓹ ꓟ ꓠꓽ ꓠꓲ ꓣꓳ ꓑꓶꓸ ꓓꓴ ꓶꓻ ꓡꓲꓽ ꓟꓯꓹ ꓟ ꓠꓬ ꓡꓲꓽ ꓓꓴ ꓟ ꓠꓬ ꓐꓯ ꓟꓽ ꓛꓲ ꓪ꓿ ꓮꓽ ꓘꓶꓸ ꓪꓴꓽ ꓧꓶ ꓠ ꓟꓯꓻ ꓔꓬ ꓠꓬꓲꓸ ꓟꓲ ꓣꓳ ꓔꓯ ꓠ ꓠꓬꓲ ꓟ ꓠꓬ ꓕꓱ ꓐꓯꓳ꓿ ꓠꓴ ꓪꓽ ꓥꓪ ꓔꓯ ꓠꓲꓹ ꓠꓵ ꓐꓯ ꓕꓽ ꓣꓳ ꓖꓶ ꓠꓲꓹ ꓠꓵ ꓥꓳ ꓐꓯ ꓠ ꓔ ꓥꓳ꓿ ꓒꓲ-ꓕꓱ ꓖꓶ ꓠꓲꓹ ꓠꓵ ꓥꓳ ꓐꓯ ꓥꓳ꓿ ꓬꓳ-ꓦ ꓕꓳ ꓶ 15 ꓕꓱ 14 ꓝꓲ ꓗꓪ ꓐꓯ ꓕꓯ ꓠꓴ ꓪꓽ ꓥꓪ ꓔꓯ ꓠꓲꓹ ꓠꓵ ꓠꓬ ꓥꓪ ꓕꓳ ꓪꓽ ꓔꓯ ꓠꓴ ꓪꓽ ꓒꓵꓽ ꓛꓳ ꓥꓳ꓿ ꓪꓴꓸ ꓡꓰ ꓛꓳ ꓥꓳ ꓐꓯ ꓠꓬ ꓥꓪ ꓠꓲꓹ ꓠꓵ ꓡꓰ ꓐꓯ ꓪ ꓛꓲ ꓕꓳ ꓪꓽ ꓒꓵꓽ ꓛꓳ ꓪꓴꓸ ꓕꓳ ꓡꓯꓼ ꓥꓳ꓿ ꓬꓳ-ꓦ ꓕꓳ ꓶ 13 ꓕꓱ 34 ꓝꓲ ꓠꓯꓸꓼ ꓗꓪ ꓡꓳꓹ ꓠꓬ ꓕꓯ ꓠꓴ ꓪꓽ ꓕꓲ ꓣꓳ ꓛꓳ ꓕꓲ ꓣꓳ ꓠꓲꓹ ꓠꓵ ꓡꓯꓽ ꓘꓳ ꓠꓹ ꓟ ꓠꓬ ꓥꓪ ꓕꓳ ꓪꓽ ꓥ ꓪ ꓙꓳ꓿ ꓠꓬꓲꓸ ꓟꓲ ꓣꓳ ꓕꓱ ꓡꓱ ꓐꓰ ꓕꓲ ꓣꓳ ꓛꓳ ꓕꓲ ꓣꓳ ꓠꓲꓹ ꓠꓵ ꓡꓯꓽ ꓘꓳ ꓠꓴ ꓔꓯ ꓠꓲꓹ ꓟ ꓫꓸ ꓡꓰ ꓠꓽ ꓟꓽ ꓬꓰ꓾ ꓥꓪ ꓔꓯ ꓠꓲꓹ ꓟ ꓫꓸ ꓡꓰ ꓠꓽ ꓟꓽ ꓬꓰ ꓢꓲ ꓕꓲ ꓡꓲꓹ ꓐꓰ ꓚꓲ ꓛꓬ ꓔꓯˍ ꓡꓰ ꓐꓰ ꓓꓵꓽ ꓙꓽˍ ꓠꓬ ꓬꓰ-ꓢꓴ ꓤ ꓠꓱ ꓥ ꓟ ꓗꓸ ꓚꓲ ꓥ ꓡꓳ꓿ ꓬꓰ-ꓢꓴ ꓔꓯ ꓠꓲꓹ ꓠꓵˍ ꓟ ꓗꓸ ꓚꓲ ꓥ ꓡꓳ꓿ ꓬꓰ-ꓢꓴ ꓔꓯ ꓠꓲꓹ ꓠꓵˍ ꓠꓬ ꓬꓲˍ ꓟꓲ ꓣꓳ ꓔꓯ ꓠꓲꓹ ꓠꓵ ꓢꓲ ꓡꓯꓼ ꓐꓳ ꓔꓶꓸ ꓓꓴ ꓗꓪ ꓫꓵꓻ ꓙ ꓗꓷˍ ꓟ ꓥ ꓟ ꓑꓶꓸ ꓓꓴ ꓕꓱ ꓟ ꓜꓽˍ ꓟ ꓟꓲ ꓜꓽ ꓜꓳꓽ ꓡꓰˍ ꓟ ꓥ ꓡꓳ꓿ ꓖꓳ ꓡꓱ ꓥ ꓟꓲ ꓣꓳ ꓠꓽ ꓕꓱ ꓗꓪ ꓡ ꓕꓽ ꓕꓱ ꓡꓱ ꓔ ꓥ ꓟꓲ ꓛꓳꓽ ꓒꓯꓹ ꓔꓯ ꓙꓳ ꓛꓳꓹ ꓗ ꓑꓱꓹ ꓡꓯꓽ ꓘꓳ ꓐꓯ ꓡꓯꓽ ꓘꓳ ꓟꓽ ꓪꓽ ꓡꓯꓽ ꓘꓳ ꓠꓲ ꓔ ꓥꓳ ꓐꓯ ꓥꓳ ꓐꓯ ꓠꓬ ꓣꓳ ꓠꓽ ꓠꓲ ꓞꓳ ꓗꓶꓸ ꓒꓬꓱꓼ ꓡ ꓠꓲꓹ ꓠꓵ ꓡꓯꓽ ꓘꓳ ꓟ ꓟꓽ ꓬꓯꓼ ꓡꓰ꓿ ꓖꓳ ꓡꓱ ꓥ ꓟ ꓑꓶꓸ ꓓꓴ ꓣꓳ ꓠꓯ ꓬꓰ-ꓢꓴ ꓬꓲ ꓕꓴ ꓪ ꓠꓲꓹ ꓠꓵ ꓡꓯꓽ ꓘꓳ ꓠꓹ ꓟ ꓐꓰ ꓔꓲ ꓗꓪ ꓣꓱꓽ ꓙ ꓟꓳ ꓙ ꓟ ꓬꓲ ꓫꓵꓹ ꓙꓵꓽ ꓘꓴ ꓜꓲ ꓞꓳ ꓟꓲꓽ ꓗꓪ ꓫꓸ ꓤ ꓟꓶ ꓤ ꓗꓪ ꓬꓲ ꓫꓵꓹ ꓙꓵꓽ ꓮꓽ ꓟꓬꓹ ꓫꓵꓽ ꓟꓲꓽ ꓙꓳˍ ꓥ꓿ ꓜꓽ ꓚ ꓪꓴꓽ ꓚ ꓠꓬ ꓮꓸ ꓫꓵ ꓮꓸ ꓫꓵ ꓟꓲꓽ ꓐꓰ ꓐꓯ ꓖꓴ ꓟꓽ ꓓ ꓙꓳˍ꓿ ꓗꓳ ꓑꓳ ꓔ ꓑꓳ ꓞꓳ ꓠꓻ ꓐꓱ ꓶ ꓜꓲ ꓡꓯꓽ ꓘꓳ ꓫꓵꓽ ꓫꓸ ꓢꓴ ꓐꓱ ꓶ ꓜꓲ ꓡꓯꓽ ꓘꓳ ꓫꓵꓽ ꓬꓲ ꓫꓵꓹ ꓙꓵꓽ ꓙꓳˍ꓿ ꓖꓳ ꓟ ꓠꓲ ꓟꓽ ꓓ ꓟꓽ ꓢ ꓐꓯ ꓚꓳ ꓚꓳ ꓠꓲ ꓥ ꓖꓶ ꓕꓱ ꓡꓱ ꓗꓷ ꓠꓬꓹ ꓥꓳ꓿ ꓳ ꓡꓱ ꓐꓯ ꓥꓳ ꓐꓯ ꓠꓬ ꓮꓽ ꓔꓳ ꓐꓯ ꓮꓽ ꓔꓳ ꓗꓷ ꓥꓳ꓿ ꓮ ꓟ ꓮꓸ ꓫꓵ ꓙꓲ ꓗꓪ ꓟꓽ ꓙꓳ꓿ ꓥ ꓖꓶ ꓟꓽ ꓙꓳ ꓙꓳ ꓓꓴ ꓕꓲ ꓒꓯꓼ ꓣꓳ ꓟ ꓟꓽ ꓙꓳ꓿ ꓟꓽ ꓙꓳ ꓥ ꓟꓲ ꓥ ꓔꓲ ꓤ ꓐ ꓡ ꓠꓬ ꓥꓪ ꓕꓱ ꓡꓱ ꓗꓹ ꓛꓲ ꓛꓲ ꓡꓯ ꓡꓳ ꓡꓳ ꓠꓴ ꓐꓯ ꓟ ꓖꓶ ꓙꓳ ꓥꓳ꓿ ꓪꓴꓸ ꓡꓰ ꓥꓪ ꓖꓶ ꓥꓪ ꓠꓲꓹ ꓟ ꓠꓯꓸꓼ ꓗꓪ ꓕꓱ ꓡꓱ ꓐꓰ ꓐꓯ ꓕꓯ ꓬꓰ-ꓢꓴ ꓔꓯ ꓠꓲꓹ ꓠꓵ ꓟ ꓗꓹ ꓛꓲ ꓠꓬ ꓕꓱ ꓟ ꓗꓪ ꓐꓰ ꓥ ꓡꓳ꓿ ꓖꓳ ꓡꓱ ꓥ ꓟ ꓑꓶꓸ ꓓꓴ ꓮ ꓔꓲ ꓤ ꓐ ꓡ ꓥ ꓟꓲ ꓮ ꓡꓲ ꓥ ꓟꓲ ꓠꓬꓲꓸ ꓟꓲ ꓕꓲ ꓗꓪ ꓪꓽ ꓘꓴ ꓬꓲ ꓗꓪ ꓡꓻ ꓟ ꓠꓬ ꓮꓸ ꓫꓵ ꓪꓴꓸ ꓠꓬꓲ ꓡꓻ ꓡ꓿ ꓢꓲ ꓒꓽ ꓦꓬꓼ ꓠꓬꓲ ꓗꓪ ꓡꓻ ꓟ ꓠꓬ ꓬꓰ-ꓢꓴ ꓔꓯ ꓠꓲꓹ ꓠꓵ ꓟ ꓑꓶꓸ ꓓꓴ ꓡ꓿ ꓟꓽ ꓠꓲꓹ ꓠꓵ ꓚꓰꓼ ꓐꓯ ꓖꓪ ꓗꓷ ꓡꓰ ꓐꓯ ꓠꓲ ꓔ ꓠꓬꓲ ꓗꓹ ꓥꓳ꓿ ꓕꓳ ꓡ ꓢ ꓤ ꓛꓳꓽ ꓢꓲ ꓠꓲ ꓫꓸ ꓕꓱ ꓓꓴ ꓤ ꓔꓱꓹ ꓠꓬꓲ ꓗꓹ ꓢꓲ ꓢꓯꓸ ꓐꓬꓱꓽ ꓤ ꓛꓳꓽ ꓢꓲ ꓠꓬꓲ ꓗꓹ ꓠꓬꓲ ꓗꓹ ꓥꓳ꓿ ꓳ ꓟ ꓠꓬ ꓬꓰ-ꓢꓴ ꓔꓯ ꓚꓬꓹ ꓡꓰ ꓟ ꓚꓬ ꓐꓯ ꓕꓲ ꓫꓵꓽ ꓟ ꓥ ꓪ꓿ ꓖꓳ ꓡꓱ ꓥ ꓟꓲ ꓠꓬꓲꓸ ꓟꓲ ꓕꓲ ꓗꓪ ꓜꓲꓼ ꓡ ꓢꓴ ꓮꓽ ꓙꓵ ꓠꓽ ꓬꓰ-ꓢꓴ ꓔꓯ ꓠꓲꓹ ꓠꓵ ꓟ ꓑꓶꓸ ꓓꓴ ꓥꓪ ꓟꓬꓽ ꓠꓬ ꓞꓹ ꓡꓰ ꓡꓳ ꓔꓯ ꓠꓬꓲꓸ ꓟꓲ ꓕꓲ ꓠꓬꓲ ꓟ ꓥꓪ ꓦ ꓖꓶ ꓐꓯ ꓡꓰ ꓠꓽ ꓔꓲ ꓥ ꓬꓰ-ꓢꓴ ꓔꓯ ꓔꓲ ꓠꓽ ꓐ ꓕꓲ ꓔꓲ ꓠꓲꓹ ꓠꓵ ꓥ ꓥꓪ ꓢꓯꓼ ꓟꓬ ꓚꓰ ꓟ ꓬꓰ-ꓢꓴ ꓔꓲ ꓥ ꓐꓯ ꓕꓽ ꓕꓱ ꓟ ꓠꓬ ꓮꓽ ꓘꓶꓹ ꓣꓳ ꓚꓲ ꓟ ꓥ ꓪ꓿ ꓖꓳ ꓡꓱ ꓥ ꓠꓬꓲ ꓣꓳ ꓠꓲꓹ ꓠꓵ ꓢꓴ ꓬꓰ-ꓢꓴ ꓠꓬ ꓣꓳ ꓐꓱ ꓡ ꓗꓷ ꓢꓲ ꓟꓲꓽ ꓓꓽ ꓟ ꓬꓰ ꓗꓷ ꓟ ꓐꓰ ꓕꓱ ꓡꓱ ꓠꓬ ꓬꓲ ꓝꓮꓲ ꓕꓲ ꓧꓪꓹ ꓡ ꓢꓲ ꓬꓲ ꓮ ꓡꓲ ꓗꓪ ꓔꓬ ꓠꓬ ꓣꓳ ꓔꓯ ꓟꓲ ꓖꓳ ꓗꓪ ꓔꓬ ꓖꓶ ꓡ ꓠꓹ ꓟ꓾ ꓣꓳ ꓔꓯ ꓖꓶ ꓡ ꓠꓹ ꓟ꓾ ꓬꓳ-ꓦ ꯊꓳ ꓶ 14 ꓕꓱ 23 ꓝꓲ ꓠꓯꓸꓼ ꓗꓪ ꓐꓳ ꓔ꓿ ꓠꓴ ꓪꓽ ꓐꓱ ꓶ ꓔꓬ ꓖꓴ ꓫꓬꓹ ꓖꓶ ꓓꓴ ꓡꓰ ꓕꓯ ꓥꓪ ꓠꓴ ꓪꓽ ꓐꓰ ꓙꓳ ꓖꓶ ꓡ ꓢꓲ ꓥꓪ ꓡꓲ ꓗꓪ ꓔꓬ ꓠꓬ ꓠꓴ ꓪꓽ ꓔꓯ ꓟꓲ ꓖꓳ ꓗꓪ ꓔꓬ ꓝꓲ ꓥꓳ ꓐꓯ ꓔ꓿ ꓮꓳ ꓟ ꓔꓯ ꓣꓳ ꓙꓲ ꓙꓲ ꓓꓵꓽ ꓙ ꓗꓹ ꓠꓬꓲ ꓕꓽ ꓞꓲ ꓡꓲ ꓟꓶ ꓡꓲ ꓓꓵꓽ ꓙ ꓠꓬꓲ ꓕꓽ ꓣꓳ ꓐꓱ ꓶ ꓡꓯꓼ ꓐꓳ ꓔꓶꓸ ꓓꓴ ꓗꓪ ꓢꓯꓼ ꓟꓬ ꓖꓶ ꓗꓪ ꓛꓲ ꓕꓲ ꓠꓬ ꓛꓲ ꓬꓲ ꓡꓰ ꓚꓰꓼ ꓔ ꓟ ꓞꓳ ꓤ ꓡꓰ ꓫꓸ ꓙꓵ ꓗꓪ ꓛꓲ ꓕꓲ ꓠꓬ ꓘꓶ ꓛꓲ ꓠꓴ ꓔꓯ ꓥꓪ ꓔꓯ ꓠꓲꓹ ꓠꓵ ꓢꓲ ꓠꓵ ꓠꓲꓹ ꓓꓽ ꓟ ꓢꓯꓼ ꓟꓬ ꓬꓲ ꓛꓲ ꓢꓯꓼ ꓟꓬ ꓑ ꓡꓳ ꓫꓵ꓿ ꓮ ꓐꓲ ꓜꓻ ꓕꓲ ꓗꓶꓸ ꓗꓪ ꓑꓯꓹ ꓤ ꓪ ꓡ ꓕꓽ ꓠꓽ ꓠꓲꓽ ꓟ ꓠꓬ ꓢ ꓡꓰ ꓟꓽ ꓢꓷ꓿ ꓜꓽ ꓖꓴ ꓤ ꓡꓯꓸ ꓕꓯ ꓬꓲ ꓒꓯꓼ ꓬꓲ ꓚꓪ ꓕꓽ ꓔꓳ ꓔꓳ ꓡ ꓦ ꓤ ꓗꓪ ꓙ ꓖꓴ ꓜꓻ ꓕꓲ ꓗꓶꓸ ꓤ ꓕꓲ ꓛꓱꓽ ꓓꓳ ꓛꓱꓽ ꓒꓳꓹ ꓪꓴꓽ ꓜꓻ ꓜꓽ ꓢꓲ ꓐꓽ ꓠꓲꓽ ꓠꓲꓽ ꓤ ꓐꓯ ꓠꓲꓹ ꓫꓸ ꓪ ꓕꓲ ꓠꓬꓲꓽ ꓘꓶꓽ ꓕꓱ ꓪ ꓕꓽ ꓬꓲ ꓟꓬ ꓟ ꓡꓰ ꓠꓬꓲꓽ ꓢ ꓦꓬꓼ ꓗꓪ ꓙꓲ ꓘꓳ ꓘꓴ ꓢꓲ ꓥ꓿ ꓮꓸ ꓫꓵꓹ ꓟꓽ ꓥ ꓥ ꓟ ꓔꓯ ꓠꓴ ꓠꓵꓻ ꓠꓲꓹ ꓬꓰ-ꓢꓴ ꓙꓲ-ꓢꓴ ꓣꓳ ꓔꓯ ꓠꓲꓹ ꓠꓵˍ ꓐꓯˍ ꓟ ꓠꓽ ꓠ ꓬꓲ ꓠꓽ ꓪꓴ-ꓢ ꓥ ꓡꓯ꓾ ꓪꓴ-ꓢ ꓥ ꓢꓲ ꓣꓳ ꓠꓱꓸ ꓦꓶꓽ ꓧꓶꓽ ꓟ ꓔꓯ ꓕꓲ ꓠꓬ ꓛꓲ ꓢꓯꓼ ꓟꓬ ꓬꓲ ꓛꓲ ꓢꓯꓼ ꓟꓬ ꓑ ꓗꓪ ꓛꓲ ꓠꓲꓹ ꓠꓵ ꓫꓵ ꓬꓲ ꓦꓲ ꓗꓪ ꓠꓽ ꓬꓲ ꓔꓯ ꓕꓲ ꓫꓱꓹ ꓕꓽ ꓫꓱꓹ ꓪ ꓡꓰ ꓠꓲ ꓮ ꓠꓬ ꓛꓲ ꓒꓵꓽ ꓮ ꓠꓬ ꓛꓲ ꓠꓲꓹ ꓟ ꓢ ꓣꓳ ꓠꓽ ꓢꓯꓼ ꓟꓬ ꓡꓰ ꓖꓶ ꓟꓽ ꓐ ꓡ꓿ ꓬꓲ ꓠꓽ ꓣꓳ ꓔꓯ ꓢꓯꓼ ꓟꓬ ꓕꓲ ꓠꓬ ꓫꓵꓽ ꓠꓵ ꓠꓲꓹ ꓦꓲ ꓗꓪ ꓣꓳ ꓔꓯ ꓔꓬ ꓝꓲ ꓠꓹ ꓟ ꓙ ꓟꓳ ꓘꓶꓽ ꓙꓳˍ ꓟ ꓑꓶꓸ ꓓꓴ ꓠꓬꓲꓸ ꓟꓲ ꓕꓱ ꓟ ꓣꓱꓽˍ ꓟ ꓟꓲ ꓕꓱ ꓟ ꓑꓶꓸ ꓓꓴ ꓥꓳ꓿ ꓬꓲ ꓟꓽ ꓣꓳ ꓡ ꓕ ꓑꓳꓸ ꓑ ꓑ ꓐꓲ ꓡꓳ ꓗꓶꓸ ꓕꓱ ꓟ ꓠꓬ ꓣꓱꓽ ꓠ ꓕ ꓪꓰ ꓠꓲ ꓣꓳ ꓮꓽ ꓔꓳ ꓦ ꓦ ꓤ ꓓꓵꓽ ꓙꓽ ꓢꓲ ꓬꓰ ꓔꓬ ꓟ ꓟꓽ ꓥ꓿ ꓮꓽ ꓘꓶꓸ ꓣꓳ ꓚꓲˍ ꓟ ꓟꓲꓽ ꓓꓽ ꓟ ꓥ꓿ ꓣꓳ ꓢꓲ ꓒꓽ ꓝꓮꓲ ꓕꓲ ꓧꓪꓹ ꓣꓳ ꓔꓯ ꓣꓳ ꓖꓶ ꓡ ꓬꓲ ꓦꓲ ꓗꓪ ꓬꓲ ꓮ ꓡꓲ ꓗꓪ ꓔꓬ ꓠꓬ ꓣꓳ ꓔꓯ ꓬꓲ ꓐꓲ ꓕꓲ ꓪꓺꓼ ꓔꓬ ꓝꓲ ꓠꓹ ꓟ ꓙ ꓟꓳ ꓘꓶꓽ ꓓꓽ ꓟ ꓙꓳˍ ꓠꓲ ꓣꓳ ꓠꓬ ꓪꓴ-ꓢ ꓤ ꓠꓱ ꓐꓴ ꓠꓬ ꓮꓸ ꓫꓵ ꓗꓪ ꓥ ꓟꓲ ꓠꓲꓹ ꓔꓱꓹ ꓠꓲꓹ ꓓꓰ ꓓꓰ ꓦ ꓡꓱ ꓐꓳ ꓐꓳ ꓪꓴ-ꓢ ꓠꓯꓸꓼ ꓗꓪ ꓕꓶꓻ ꓕꓶꓻ ꓬꓲꓼ ꓡꓯ ꓐꓯ ꓓꓴ ꓟ ꓬꓲ ꓓꓽ ꓟ ꓕꓱ ꓡꓱ ꓥꓳ꓿ ꓡꓯꓼ ꓫꓵ ꓟꓲꓽ ꓙ ꓢꓴ ꓐꓴ ꓥ ꓟꓲ ꓖꓳ ꓡꓱ ꓔꓲ ꓠꓲ ꓣꓱꓽ ꓙ ꓓꓴ ꓬꓰ ꓡꓯ ꓟꓲꓽ ꓙ ꓢꓴ ꓐꓴ ꓥ ꓟꓲ ꓮ ꓕꓯ ꓝꓮꓲ ꓕꓲ ꓘꓶꓽ ꓢꓯꓼ ꓖꓶ ꓠꓲꓹ ꓫꓸ ꓟ ꓠꓬ ꓕꓱ ꓡꓱ ꓥ꓿ ꓣꓳ ꓤ ꓠꓱ ꓐꓴ ꓪꓴꓽ ꓡ ꓔꓬ ꓡꓳ꓿ ꓪꓴꓽ ꓡ ꓔꓬ ꓕꓯ ꓥ 14 ꓘꓳꓼ꓾ 13꓾ 14꓾ 12 ꓘꓳꓼ ꓙꓳ ꓡ ꓕꓯ ꓮꓽ ꓟ ꓜꓱꓽ ꓢꓴ ꓐꓴ ꓮꓽ ꓚꓵ ꓐꓰ ꓟꓸ ꓮꓸ ꓟꓲꓽ ꓜꓱꓽ ꓢꓴ ꓐꓴ ꓔꓯ ꓠꓬ ꓮ ꓕꓯ ꓠꓯ ꓪꓴꓸ ꓡꓰ ꓕꓲ ꓝꓲꓸ ꓟ ꓗꓪ ꓠꓽ ꓠꓲ ꓣꓳ ꓖꓶ ꓤ ꓠꓱ ꓗꓪ ꓚꓳ ꓞꓳ ꓟꓳꓽ ꓟꓳꓽ ꓡꓳ ꓫꓵꓽ ꓥ ꓠꓬꓲ ꓕꓱ ꓟ ꓙꓵꓽ ꓢꓷꓸ ꓥ꓿ ꓢꓷꓸ ꓔ ꓟ ꓐꓰ ꓕꓲ ꓡꓰ ꓠꓬ ꓪꓴꓸ ꓡꓰ ꓬꓰ-ꓢꓴ ꓔꓯ ꓠꓲꓹ ꓠꓵ ꓟ ꓑꓶꓸ ꓓꓴ ꓬꓰ-ꓢꓴ ꓠꓲ ꓥꓪ ꓔꓯ ꓖꓶ ꓢꓯꓼ ꓟꓬ ꓕꓲ ꓟ ꓖꓶ ꓡ ꓕꓯ ꓥꓪ ꓤ ꓠꓱ ꓥꓪ ꓟꓲꓽ ꓥꓪ ꓤ ꓕꓱ ꓟ ꓝꓴꓲ ꓗꓪ ꓟꓽ ꓓꓵꓽ ꓠꓹ ꓟ ꓪꓴꓸ ꓡꓰ ꓡꓯꓼ ꓫꓵ ꓘꓶꓻ ꓓꓰ ꓠꓲ ꓩꓴꓸ ꓙ ꓗꓪꓽ ꓙ ꓠꓹ ꓟ ꓟꓲ ꓪꓴꓸ ꓟ ꓖꓶ ꓮꓽ ꓘꓶꓸ ꓣꓳ ꓚꓲꓸ ꓫꓵꓽ ꓕꓲ ꓘꓶꓽ ꓤ ꓔꓲ ꓐꓯ ꓦ ꓢꓯꓼ ꓠꓲ ꓮ ꓕꓯ ꓗꓳ ꓪꓴꓸ ꓡꓰ ꓥ ꓪ꓿ ꓕꓲ ꓗꓪ ꓘꓶꓻ ꓫꓵ ꓐꓱ ꓶ ꓥꓪ ꓠꓲ ꓪꓽ ꓘꓴ ꓩꓴ ꓡ ꓠꓲ ꓐꓹ ꓐ ꓪꓴ-ꓢ ꓠꓴ ꓔꓯ ꓫꓸ ꓟꓯ ꓖꓴ ꓟꓽ ꓓ꓿ ꓠꓬꓲꓸ ꓟꓲ ꓠꓴ ꓤ ꓠꓱ ꓠꓱ ꓐꓴ ꓔꓯ ꓥꓪ ꓠꓴꓽ ꓟꓽ ꓢꓷꓸ ꓟꓽ ꓟꓳꓻ ꓡꓯꓽ ꓘꓳ ꓥ ꓟꓲ ꓬꓰ-ꓢꓴ ꓠꓵꓻ ꓠꓲꓹ ꓑꓶꓸ ꓓꓴ ꓖꓳ ꓪꓴꓸ ꓖꓳ ꓟꓶ ꓐꓶꓽ ꓓꓳ ꓐꓶꓽ ꓓꓵꓽ ꓮꓽ ꓙꓵ ꓟꓳꓻ ꓡꓯꓽ ꓘꓳ ꓢꓲ ꓠꓲ ꓕꓲ ꓠꓲꓹ ꓕꓲ ꓪꓺꓼ ꓠꓴ ꓜꓲꓼ ꓦꓲ ꓗꓪ ꓜꓲꓽ ꓟꓶˍ ꓟ ꓠꓬ ꓬꓰ-ꓢꓴ ꓡꓯꓼ ꓐꓳ ꓔꓶꓸ ꓓꓴ ꓪꓴꓸ ꓠꓬꓲ ꓥ꓿ ꓠꓬꓲꓸ ꓟꓲ ꓟꓲꓽ ꓙ ꓢꓴ ꓡꓯꓼ ꓒꓯꓹ ꓗꓪ ꓔꓯꓹ ꓔ ꓟ ꓑ ꓑ ꓐꓰ ꓡꓴ ꓗꓶꓸ ꓕꓱ ꓟ ꓠꓬ ꓬꓰ-ꓢꓴ ꓥꓪ ꓠꓴꓽ ꓐꓱ ꓶ ꓫꓵꓽ ꓧꓪꓽ ꓠꓻ ꓗꓷ ꓟ ꓢꓯꓼ ꓟꓬ ꓞꓷꓹ ꓗꓷ ꓟ ꓔꓯ ꓚꓲꓸ ꓟꓶ ꓠꓽ ꓟ ꓥꓪ ꓠꓴꓽ ꓣꓳ ꓤ ꓣꓳ ꓓꓳ ꓓꓴ ꓥꓳ꓿ ꓕꓱ ꓟ ꓣꓳ ꓤ ꓣꓳ ꓓꓳ ꓢꓴ ꓮ ꓡꓲ ꓕꓲ ꓣꓳ ꓥ ꓟꓲ ꓠꓲꓹ ꓟ ꓠꓯꓸꓼ ꓗꓪ ꓜꓶꓸ ꓜꓶꓸ ꓡꓰ ꓓꓵꓽ ꓙꓽ ꓢꓲ ꓠꓬꓲ ꓧꓪꓸ ꓛꓲꓽ ꓔꓬ ꓐ ꓡ ꓝꓲ꓿ ꓮ ꓡꓲꓳ ꓐꓯ ꓠꓬ ꓥꓪ ꓠꓴꓽ ꓔꓯ ꓠꓲꓹ ꓠꓵ ꓢꓴ ꓟꓴꓽ ꓗꓪ ꓚꓰꓼ ꓟꓲ ꓠꓯ ꓚꓰꓼ ꓢꓴ ꓥꓪ ꓠꓴꓽ ꓔꓯ ꓚꓰꓼ ꓢꓴ ꓢꓯꓼ ꓟꓬ ꓬꓲ ꓛꓲ ꓢꓯꓼ ꓟꓬ ꓑ ꓡ ꓢꓲ ꓫꓸ ꓙꓵˍ ꓟ ꓪꓴ-ꓢ ꓦꓶ ꓠꓲꓹ ꓛꓬꓼ ꓟꓵˍ ꓔꓳꓸ ꓗꓪ ꓐꓰ ꓥꓪ ꓠꓴꓽ ꓔꓯ ꓡꓲꓹ ꓗꓷ ꓝꓲˍ ꓠꓬꓲ ꓐꓹ ꓐ ꓪꓴ-ꓢ ꓠꓴ ꓔꓯ ꓫꓸ ꓟꓴ ꓫꓸ ꓟꓴ ꓠꓲꓹ ꓠꓵˍ ꓟ ꓠꓲꓹ ꓟ ꓗꓪ ꓐꓰ ꓣꓴ ꓙꓽ ꓣꓴ ꓓꓳ ꓢꓴ ꓒꓬꓱꓼ ꓡ ꓝꓲ꓿ ꓖꓳ ꓡꓱ ꓢꓲ ꓟꓲꓽ ꓙ ꓢꓴ ꓡꓰ ꓑꓶ ꓖꓶ ꓡ ꓥ ꓟꓲ ꓠꓴ ꓡꓯꓼ ꓒꓯꓹ ꓡꓰ ꓑꓶ ꓖꓶˍ ꓟ ꓡꓰ ꓐꓰ ꓶꓼ ꓥꓳ ꓓꓽ ꓟ ꓙꓱꓽ ꓖꓶ ꓩꓴ ꓡꓯ꓿ ꓖꓳ ꓡꓱ ꓢꓲ ꓥꓪ ꓠꓴꓽ ꓣꓴ ꓙꓽ ꓣꓴ ꓓꓳ ꓢꓴ ꓮꓽ ꓙꓵ ꓡꓱꓸ ꓠꓬ ꓥꓪ ꓠꓴꓽ ꓖꓳ ꓓꓱ ꓠꓬ ꓥꓪ ꓠꓴꓽ ꓶꓼ ꓟꓽ ꓥ꓾ ꓢꓲ ꓒꓽ ꓶꓼ ꓥ ꓡꓳ꓿ ꓬꓲ ꓫꓵꓽ ꓗꓪ ꓐꓰ ꓪꓴꓻ ꓔ ꓥ꓾ ꓬꓲ ꓧꓪꓽ ꓗꓪ ꓐꓰ ꓪꓴꓻ ꓔ ꓥ ꓐꓯ ꓢꓲ ꓠꓴ ꓠꓲꓹ ꓡꓶꓽ ꓠꓯꓸꓼ ꓗꓪ ꓒꓵꓽ ꓒꓵꓽˍ ꓡꓰ ꓫꓸ ꓟꓴ ꓠꓲꓹ ꓡꓰ ꓣꓴ ꓙꓽ ꓣꓴ ꓓꓳ ꓢꓴ ꓒꓬꓱꓼ ꓡ ꓝꓲ ꓐꓰ ꓓꓰꓽˍ ꓟ ꓮꓽ ꓙꓵ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿